ꓮꓽ ꓙꓵ ꓢꓴ ꓔꓯ ꓧꓪꓹ ꓧꓪ ꓐꓰ ꓕꓱ ꓗꓪ ꓚꓳ ꓐꓯ ꓩꓴ ꓡ ꓥꓳ꓿ ꓠꓬꓲ ꓟꓲ ꓣꓳ ꓠꓬ ꓟꓲ ꓠꓯ ꓕꓱ ꓟ ꓠꓯꓸꓼ ꓗꓪ ꓕꓲ ꓣꓳ ꓕꓲ ꓖ ꓕꓲ ꓣꓳ ꓕꓲ ꓡꓯꓼ ꓗꓪ ꓔꓬ ꓢꓲ ꓠꓲ ꓜꓲꓼ ꓦꓲ ꓗꓪ ꓔꓬ ꓢꓴˍ ꓟꓲ ꓙꓳ꓾ ꓑ ꓕꓲ ꓗꓪ ꓔꓬ ꓢꓴˍ ꓟꓲ ꓙꓳ꓾ ꓶꓼ ꓤ ꓗꓪ ꓔꓬ ꓢꓴˍ ꓟꓲ ꓙꓳ꓿ ꓕꓱ ꓡꓱ ꓔ ꓥꓳ꓿ ꓟꓽ ꓫꓱꓸ ꓡꓯꓽ ꓘꓳˍ ꓥ ꓟꓲ ꓣꓳ ꓜꓶꓻ ꓣꓳ ꓦꓬꓼ ꓠꓬꓲ ꓗꓪ ꓫꓸ ꓕꓱ ꓓꓴ ꓪꓴꓸ ꓠꓬꓲ ꓢꓯꓸ ꓐꓬꓱꓽ ꓪꓴꓸ ꓠꓬꓲ ꓑ ꓕꓲ ꓗꓪ ꓔꓬ ꓟ ꓡꓰ ꓐꓰ ꓕꓱ ꓡꓱ ꓟꓳꓻ ꓡꓯꓽ ꓘꓳ ꓢꓲ ꓪꓴ-ꓢ ꓐꓯ ꓘꓶ ꓠ ꓠꓹ ꓪ ꓠꓬꓲ ꓮꓽ ꓘꓶꓹ ꓠꓲꓹ ꓗꓪ ꓫꓸ ꓥ꓿ ꓠꓬꓲ ꓟꓲ ꓟꓳꓼ ꓡꓳ ꓝꓲꓸ ꓕꓱ ꓟ ꓗꓪ ꓪꓴ-ꓢ ꓐꓯ ꓘꓶ ꓗꓪ ꓐꓰ ꓢꓯꓼ ꓖꓶ ꓠꓹ ꓟ ꓠꓬ ꓬꓲ ꓓꓽ ꓟ ꓠꓬꓲꓽ ꓘꓶꓽ ꓐꓰ ꓢꓪꓸ ꓗꓷ ꓔ ꓥ꓿ ꓬꓲ ꓪꓴꓸ ꓕꓲ ꓘꓶꓽ ꓬꓲ ꓪꓴꓸ ꓕꓲ ꓘꓶꓽ ꓟ ꓠꓽ ꓠꓲ ꓢꓯꓸ ꓬꓲꓼ ꓡ ꓟ ꓶꓻ ꓥꓳꓽ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓢꓯꓸ ꓬꓲꓼ ꓡ ꓠꓹ ꓟ ꓬꓰ-ꓢꓴ ꓢꓯꓸ ꓬꓲꓼ ꓡ ꓠ ꓔ ꓟ ꓧꓶꓸ ꓕꓯˍ ꓡꓰ ꓬꓲ ꓶꓻ ꓥꓳꓽ ꓟ ꓔꓶ ꓦ ꓖꓴ ꓢꓲ ꓠꓲ ꓬꓲ ꓚꓱꓽ ꓠꓬ ꓫꓬꓹ ꓦ ꓖꓴ ꓢꓲ ꓬꓲ ꓑꓲꓽ ꓚꓵ ꓟ ꓠꓽ ꓠꓲ ꓬꓰ-ꓢꓴ ꓢꓯꓸ ꓬꓲꓼ ꓡ ꓟ ꓥ ꓪ꓿ ꓖꓳ ꓡꓱ ꓠꓬꓲ ꓢꓯꓸ ꓬꓲꓼ ꓡ ꓟ ꓶꓻ ꓥꓳꓽ ꓗꓪ ꓐꓰ ꓚꓲꓸ ꓚ ꓢꓲ ꓢꓯꓼ ꓖꓶ ꓡꓯꓽ ꓘꓳ ꓓꓴ ꓥ ꓪ꓿ ꓣꓳ-ꓟ 5 ꓕꓱ 14 ꓝꓲꓸ ꓗꓪ ꓕꓱ ꓡꓱ ꓐꓳ ꓔ ꓡꓳ꓿ ꓣꓳ-ꓟ 5 ꓕꓱ 14 ꓝꓲꓸ꓿ ꓖꓳ ꓡꓱ ꓥ ꓟꓲ ꓫꓵꓻˍ ꓟ ꓡꓰ ꓮꓸ ꓓꓯꓽ ꓗꓪ ꓐꓰ ꓟꓳ-ꓫꓲ ꓗꓪ ꓐꓰ ꓙꓵꓽ ꓗꓷꓳ꓿ ꓮꓸ ꓓꓯꓽ ꓛꓬ ꓖꓴˍ ꓡꓰ ꓐꓰ ꓗꓹ ꓡꓳ ꓫꓵꓽ ꓝꓴꓲ ꓟꓽ ꓬꓰ ꓢꓴ ꓔꓯˍ ꓟꓲ ꓙꓵꓽ ꓗꓷꓳ꓿ ꓮꓸ ꓓꓯꓽ ꓠꓬ ꓗꓸ ꓠꓯꓸ ꓢꓴ ꓡ ꓠꓹ ꓟ ꓖꓳ ꓕꓲ ꓣꓳ ꓬꓲ ꓶꓻ ꓥꓳꓽ ꓥ ꓡꓳ꓿ ꓶꓻ ꓥꓳꓽ ꓬꓰ-ꓢꓴ ꓡꓯꓼ ꓐꓳ ꓔꓶꓸ ꓓꓴ ꓗꓪ ꓫꓵꓻ ꓢꓲ ꓢꓯꓸ ꓬꓲꓼ ꓡ ꓠꓹ ꓟ ꓶꓻ ꓥꓳꓽ ꓕꓱ ꓟ ꓠꓽ ꓠꓲ ꓮꓸ ꓓꓯꓽ ꓥ ꓡꓳ ꓙꓳ꓿ ꓮꓸ ꓓꓯꓽ ꓠꓬ ꓗꓸ ꓠꓯꓸ ꓢꓲ ꓗꓪ ꓡ ꓠꓹ ꓟ ꓐꓱ ꓟ ꓶꓻ ꓥꓳꓽ ꓥ ꓐꓰ ꓐꓳ ꓔ ꓡꓳ꓿ ꓬꓲ ꓚꓰꓹ ꓪꓴꓸ 2 ꓕꓱ 21 ꓝꓲꓸ ꓗꓪ ꓡꓳꓸ ꓠꓬ ꓕꓯ ꓕꓱ ꓡꓱ ꓡꓳꓸ ꓟꓳ ꓓꓻ ꓡꓳ꓿ ꓮꓸ ꓓꓯꓽ ꓕꓲ ꓣꓳ ꓔꓵꓸ ꓔꓬ ꓠꓬ ꓟꓽ ꓙꓲ ꓐꓰ ꓪꓴ-ꓢ ꓓꓵꓽ ꓙꓽˍ ꓟ ꓑꓶꓸ ꓓꓴ ꓪꓴ-ꓢ ꓡꓰ ꓬꓲ ꓔꓯ ꓬꓰ ꓙ ꓢꓴ ꓛꓳꓽ ꓒꓯꓹ ꓤ ꓟꓶ ꓤ ꓕꓲ ꓣꓳ ꓫꓬꓹ ꓠꓽ ꓟ ꓐꓱ ꓟ ꓮꓸ ꓓꓯꓽ ꓔꓯ ꓬꓲꓼ ꓟꓶ ꓡꓲꓽ ꓡꓰ ꓝꓳ꓿ ꓬꓲꓼ ꓟꓶ ꓐꓯˍ ꓟ ꓠꓬ ꓮ ꓕꓯꓽ ꓟꓶ ꓕꓯ ꓬꓲꓼ ꓟꓶˍ ꓟ ꓔꓯ ꓖꓴ ꓔꓬ ꓥꓳ꓿ ꓡꓲꓽ ꓡꓰ ꓕꓲ ꓘꓶꓽ ꓓꓵꓽˍ ꓟ ꓠꓬ ꓟꓽ ꓢꓷꓸ ꓢꓷꓸ ꓗꓷ ꓡꓰˍ ꓟ ꓔꓯ ꓐꓯ ꓔꓬ ꓟ ꓥꓳ꓿ ꓖꓳ ꓓꓱ ꓘꓶꓽ ꓠ ꓗꓷ ꓡꓰ ꓕꓯ ꓥ ꓟꓲ ꓠꓯ ꓞꓲꓼ ꓕꓴ ꓥ ꓠꓯ ꓞꓲꓼ ꓗꓪ ꓐꓰ ꓟꓽ ꓢꓷꓸ ꓢꓷꓸ ꓪꓴꓽ ꓠꓬ ꓕꓳ ꓓꓶꓽ ꓩꓴ ꓡꓰ ꓚꓬꓹ ꓟꓽ ꓠ ꓠꓹ ꓘꓶꓽ ꓩꓴ ꓡ ꓟ ꓠꓬ ꓬꓲꓼ ꓟꓶ ꓡꓲꓽ ꓡꓰˍ ꓟ ꓖꓳ ꓕꓲ ꓫꓵꓽ ꓥ ꓡꓳ꓿ ꓪꓴ-ꓢ ꓡꓰ ꓥ ꓟꓲ ꓮꓸ ꓓꓯꓽ ꓔꓯ ꓬꓲꓼ ꓟꓶ ꓡꓲꓽ ꓡꓰ ꓝꓲ ꓢꓲ ꓠꓱ ꓖꓴꓽ ꓕꓲ ꓛꓲ ꓚꓵꓹ ꓓꓳ ꓡ ꓢꓲ ꓤ ꓟꓶ ꓤ ꓕꓲ ꓣꓳ ꓫꓬꓹ ꓓꓳ ꓡ ꓪ ꓕꓱ ꓡꓱ ꓐꓯ ꓥ꓿ ꓖꓳ ꓕꓯ ꓮꓸ ꓓꓯꓽ ꓔꓯ ꓬꓲꓼ ꓟꓶˍ ꓟ ꓗꓪ ꓐꓰ ꓧꓪꓸ ꓛꓲꓽ ꓡ ꓝꓲ ꓢꓲ ꓠꓲ ꓤ ꓟꓶ ꓤ ꓟ ꓧꓳꓽ ꓔꓯꓹ ꓡ ꓕꓯ ꓠꓬ ꓮ ꓡꓲ ꓐꓯˍ ꓮꓸ ꓓꓯꓽ ꓕꓱ ꓕꓱ ꓟ ꓠꓴ ꓡꓰ ꓬꓰ ꓐꓯ ꓐꓯ ꓕꓯ ꓠꓬ ꓕꓱ ꓟ ꓠꓬ ꓥꓪ ꓧꓪꓽ ꓗꓪ ꓟ ꓧꓪꓽ ꓥꓳ꓾ ꓥꓪ ꓪꓴꓽ ꓔꓳ ꓗꓪ ꓟ ꓪꓴꓽ ꓔꓳ ꓥꓳ꓾ ꓬꓲ ꓔꓯ ꓤ ꓟꓶ ꓤ ꓟꓲ ꓖꓶ ꓠ ꓗꓹ ꓥ ꓐꓰ ꓐꓯ ꓓꓳ ꓡ ꓡꓳ꓿ ꓕꓱ ꓟ ꓠꓬ ꓬꓰ-ꓢꓴ ꓫꓵꓻ ꓢꓲ ꓢꓯꓸ ꓡ ꓠꓹ ꓟ ꓬꓲ ꓶꓻ ꓥꓳꓽ ꓥ ꓪ ꓐꓰ ꓢꓷꓸ ꓪ ꓓꓻ ꓡꓳ꓿ ꓮ ꓡꓲꓳ ꓐꓯ ꓠꓬ ꓬꓰ-ꓢꓴ ꓙꓲ-ꓢꓴ ꓡꓯꓼ ꓐꓳ ꓔꓶꓸ ꓓꓴ ꓗꓪ ꓬꓳ-ꓦ 19 ꓕꓱ 30 ꓝꓲꓸ ꓗꓪ ꓡꓳꓸ ꓠꓬ ꓕꓯ ꓬꓰ-ꓢꓴ ꓠꓬ ꓥꓳ ꓞꓹ ꓢꓲ ꓢꓯꓼ ꓟꓬ ꓞꓷꓹ ꓗꓷꓳ꓿ ꓮꓽ ꓢꓳ ꓒꓽ ꓗꓪ ꓥ ꓟꓲ ꓡꓶꓸ ꓑ ꓵˍ ꓟ ꓗꓪ ꓥ ꓟꓲ ꓣꓳ ꓵ ꓗꓷꓳ꓿ ꓬꓰ-ꓢꓴ ꓠꓬ ꓡꓯꓼ ꓐꓳ ꓔꓶꓸ ꓓꓴ ꓗꓪ ꓫꓵꓻ ꓗꓷ ꓡꓰꓳ꓿ ꓡꓱꓼ ꓜꓳ ꓠꓯꓸꓼ ꓗꓪ ꓢ ꓦꓬꓼ ꓓꓯꓹ ꓗꓷꓳ ꓐꓰ ꓮꓽ ꓟ ꓡꓰ ꓢꓲ ꓥ꓿ ꓖꓳ ꓡꓱ ꓗꓷ ꓡꓰˍ ꓟ ꓤ ꓟꓶ ꓠꓬꓲꓽ ꓠꓯꓸꓼ ꓗꓪ ꓬꓰ-ꓢꓴ ꓢꓯꓸ ꓬꓲꓼ ꓡ ꓗꓸ ꓠꓯꓸ ꓝꓲꓸ ꓓꓴ ꓕꓳ ꓶ 2 ꓕꓱ 1 ꓝꓲꓸ ꓗꓪ ꓡꓳꓸ ꓠꓬ ꓕꓯ 50 ꓠꓬꓲ ꓑꓮꓲ ꓗꓪ ꓢꓲꓽ ꓫꓬ ꓟ ꓦ ꓬꓯꓼ ꓡ ꓢꓲ ꓠꓲ ꓝꓲ ꓓꓴ ꓐꓴ ꓕꓯꓽ ꓢꓲ ꓗꓪ ꓢꓲꓽ ꓫꓬ ꓟ ꓦ ꓬꓯꓼ ꓡ ꓢꓲ ꓒꓲ-ꓕꓱ ꓡꓰ ꓟꓸ ꓟꓲ ꓚ ꓩꓴ ꓡ 15 ꓟꓵꓽ ꓗꓪ ꓐꓰ ꓡꓻ ꓟ ꓠꓬ ꓦꓵꓻ ꓕꓯˍ ꓡꓰ ꓮꓽ ꓐꓽ ꓮ ꓟ ꓦꓵꓻ ꓡ ꓟ ꓦꓬꓼ ꓠꓬꓲ ꓗꓪ ꓡꓰ ꓑ ꓙꓽ ꓠꓬꓲˍ ꓟ ꓥꓳꓽ ꓑ ꓙꓽ ꓡꓰꓳ ꓙꓳ꓿ ꓢꓲꓽ ꓫꓬ ꓟ ꓪꓽ ꓠꓬꓲˍ ꓟ ꓗꓪ ꓐꓰ ꓕꓱ ꓡꓱ ꓒꓬꓱꓼ ꓡꓳ꓿ ꓖꓳ ꓡꓱ ꓠꓬꓲ ꓖꓳ ꓕꓲ ꓠꓬꓲ ꓗꓪ ꓒꓳꓹ ꓬꓲꓼ ꓡ ꓢꓴ ꓬꓰ-ꓢꓴ ꓙꓲ-ꓢꓴ ꓟꓲ ꓗꓪ ꓐꓰ ꓖꓳ ꓓꓱ ꓔꓲꓹ ꓟꓶ ꓡꓰ ꓢꓴ 3000 ꓙꓳˍ ꓡꓳ ꓐꓰ ꓝꓲ ꓓꓴ 2 ꓕꓱ 41 ꓝꓲꓸ ꓗꓪ ꓐꓳ ꓔ ꓡꓳ꓿ ꓮꓸ ꓫꓵ ꓥ ꓡ ꓮꓸ ꓓꓯꓽ ꓐꓱ ꓶ ꓠꓱ ꓖꓴꓽ ꓕꓲ ꓛꓲ ꓚꓵꓹ ꓓꓳ ꓡ ꓬꓲ ꓐꓱ ꓶ ꓝꓱ ꓖꓶ ꓒꓬꓸ ꓟ ꓦꓲ ꓢꓲ ꓟ ꓕꓲ ꓟ ꓒꓬꓱꓼ ꓡꓳ꓿ ꓕꓲ ꓞꓲꓼ ꓕꓲ ꓑ ꓕꓲ ꓜꓶ ꓡꓱꓸꓼ ꓔꓬ ꓠꓹ ꓟ ꓪꓴ-ꓢ ꓡꓰ ꓙꓽ ꓖꓶ ꓔ ꓟ ꓤ ꓟꓶ ꓤ ꓕꓲ ꓣꓳ ꓒꓬꓱꓼ ꓡꓳ꓿ ꓬꓰ-ꓢꓴ ꓡꓯꓼ ꓐꓳ ꓔꓶꓸ ꓓꓴ ꓗꓪ ꓮꓸ ꓓꓯꓽ ꓠꓬ ꓠꓻ ꓡꓰ ꓟꓬ ꓙꓵꓹ ꓬꓲꓼ ꓟꓶ ꓡꓲꓽ ꓡꓰˍ ꓟꓽ ꓢꓷ꓿ ꓬꓰ-ꓢꓴ ꓬꓲꓼ ꓟꓶ ꓡꓲꓽ ꓡꓰˍ ꓟ ꓠꓬ ꓢ ꓦꓬꓼ ꓢ ꓠꓬꓲ ꓢ ꓦꓬꓼ ꓠꓯꓸꓼ ꓗꓪ ꓬꓲꓼ ꓟꓶ ꓡꓲꓽ ꓡꓰꓳ꓿ ꓬꓲ ꓖꓳ ꓓꓱ ꓠꓬ ꓮꓸ ꓘꓴꓽ ꓡꓱꓼ ꓙꓳ ꓗꓪ ꓞꓳ ꓐꓳ ꓣꓳ ꓢꓶꓽ ꓡꓱꓼ ꓙꓳ ꓗꓪ ꓔꓵꓸ ꓗꓷꓳ꓿ ꓖꓳ ꓗꓪ ꓢ ꓦꓬꓼ ꓟꓯꓼ ꓤ ꓐꓴ ꓦꓴ ꓠꓬꓹ ꓢꓲ ꓠꓲ ꓖꓳ ꓗꓪ ꓔꓵꓸ ꓗꓷꓳ꓿ ꓬꓲ ꓗꓪ ꓢ ꓦꓬꓼ ꓡꓳꓹ ꓬꓲ ꓗꓸ ꓠꓯꓸ ꓠꓬ ꓡꓴꓽ ꓘꓹ 24 ꓕꓱ 1 ꓝꓲꓸ ꓗꓪ ꓐꓯˍ ꓟ ꓡꓰ ꓐꓰ ꓠꓽ ꓗꓸ ꓠꓯꓸ ꓟꓲꓽ ꓕꓯ ꓙꓵꓻ ꓡ ꓕꓯ ꓤ ꓟꓶ ꓤ ꓐꓴ ꓠꓬ ꓬꓰ-ꓢꓴ ꓔꓯ ꓫꓱꓸ ꓠꓱꓸ ꓞꓶꓻ ꓟꓲ ꓖꓶ ꓠꓹ ꓟ ꓟꓽ ꓛꓵꓽ ꓠꓯ ꓞꓲ ꓟꓳꓻ ꓬꓰ ꓮꓽ ꓡꓳ ꓟꓲ ꓖꓶ ꓠꓹ ꓟ ꓔꓷꓹ ꓙꓰ ꓪ꓿ ꓖꓳ ꓡꓱ ꓔꓷꓹ ꓙꓰ ꓡ ꓕꓯ ꓤ ꓟꓶ ꓤ ꓐꓴ ꓔꓯ ꓐꓯ ꓖꓶˍ ꓟ ꓠꓬ ꓠꓴ ꓪꓽ ꓫꓵꓽ ꓧꓪ ꓚꓬꓴˍ ꓥ꓿ ꓟꓴꓽ ꓗꓪ ꓝꓲ ꓓꓴ ꓡꓰ ꓐꓯꓳ꓾ ꓬꓲ ꓔꓲ ꓗꓪ ꓟꓽ ꓔꓬꓳ꓾ ꓬꓲ ꓠꓽ ꓢꓯꓸ ꓬꓲ ꓡꓺꓳ꓾ ꓪꓽ ꓠꓬꓲꓸ ꓠꓬꓲˍ ꓡꓰ ꓢꓯꓸ ꓬꓲ ꓡꓺꓳ ꓐꓯꓳ꓿ ꓬꓰ-ꓢꓴ ꓙꓲ-ꓢꓴ ꓠꓬ ꓡꓱꓼ ꓙꓳ ꓗꓪ ꓔꓱꓹ ꓗꓷ ꓥ ꓟꓲ ꓢ ꓠꓬꓲ ꓗꓸ ꓠꓯꓸ ꓢꓯꓸ ꓬꓲ ꓡ ꓪ꓿ ꓮꓸ ꓓꓯ ꓬꓲꓼ ꓟꓶ ꓡꓲꓽ ꓡꓰ ꓥ ꓟꓲ ꓔꓴ ꓡ ꓢꓲ ꓠꓱ ꓖꓴꓽˍ ꓐꓰ ꓝꓱꓺ ꓡꓯꓽ ꓘꓳˍ ꓢꓰꓽ ꓡꓳ꓿ ꓬꓰ-ꓢꓴ ꓬꓲꓼ ꓟꓶ ꓡꓲꓽˍ ꓟ ꓑꓶꓸ ꓓꓴ ꓬꓲ ꓘꓴ ꓜꓲ ꓞꓳ ꓦꓱꓹ ꓓꓳ ꓡ꓿ ꓮ ꓤ ꓧꓶꓽ ꓤ ꓕꓲ ꓟ ꓝꓳꓸ ꓧꓶꓽ ꓡꓰ ꓢꓳꓸ ꓟꓽ ꓠ ꓞꓳ ꓤ ꓪꓽ ꓤ ꓞꓳ ꓤ ꓓꓵꓽ ꓙꓽˍ ꓟ ꓠꓬ ꓬꓲ ꓕꓲ ꓑꓹ ꓔꓲ ꓒꓬꓱꓼ ꓡ ꓠꓯꓸ ꓓꓵꓽ ꓙꓽꓳ꓿ ꓦ ꓟ ꓟ ꓠꓽ ꓠꓴ ꓕꓲ ꓖ ꓖ ꓕꓽ ꓕꓲ ꓐꓳ ꓛꓲ ꓖ ꓩꓴ ꓡ ꓪ꓿ ꓮ ꓤ ꓧꓶꓽ ꓟ ꓠꓽ ꓕꓲ ꓦ ꓖ ꓖ ꓡꓰ ꓠꓲ ꓦ ꓟ ꓕꓲ ꓖ ꓟ ꓔꓯ ꓖ ꓟꓶ ꓟꓽ ꓓ ꓡꓯ꓿ ꓮ ꓤ ꓧꓶꓽ ꓠꓽ ꓕꓲ ꓠꓶꓸ ꓟꓳꓻ ꓡꓰ ꓟꓳꓻ ꓟꓽ ꓟꓵˍ ꓟ ꓚꓬꓼ ꓡꓯꓼ ꓚꓬꓼ ꓡꓯꓼ ꓚꓬꓼ ꓡꓯꓼ ꓚꓬꓼ ꓡꓯꓼ ꓖ ꓠꓬꓹ ꓠꓴ ꓠꓬꓲ ꓖ ꓠꓬꓹ ꓡꓰ ꓦ ꓟ ꓕꓲ ꓖ ꓟ ꓔꓯ ꓢꓪꓸ ꓟꓽ ꓓ꓿ ꓖꓳ ꓟ ꓡꓰ ꓐꓰ ꓠꓬꓲꓸ ꓟꓲ ꓪꓴ-ꓢ ꓬꓲ ꓓꓵꓽ ꓙꓽ ꓚꓱꓹ ꓥ ꓟꓲ ꓖꓳ ꓡꓱ ꓔꓳꓸ ꓫꓵꓽ ꓥ ꓪ꓿ ꓞꓳ ꓤ ꓓꓵꓽ ꓙꓽ ꓚꓱꓹ ꓐꓰ ꓪꓴ-ꓢ ꓓꓵꓽ ꓙꓽ ꓚꓱꓹ ꓟ ꓕꓲ ꓡꓰ ꓕꓲ ꓓꓶꓽ ꓗ ꓬꓰ ꓐꓯ ꓮꓸ ꓫꓵ ꓪꓴ-ꓢ ꓟꓲ ꓐꓯ ꓟꓽ ꓒꓵꓽ ꓥꓳ ꓡꓯ꓿ ꓪꓴ-ꓢ ꓓꓵꓽ ꓙꓽ ꓚꓱꓹ ꓠꓬ ꓞꓳ ꓤ ꓐꓰ ꓠꓬ ꓟꓴꓽ ꓗꓪ ꓟꓲ ꓠꓯ ꓗꓷ ꓞꓹ ꓟ ꓥ ꓡꓳ꓿ ꓖꓳ ꓠꓬꓲ ꓬꓲ ꓠꓬ ꓠꓬꓲꓸ ꓟꓲ ꓛꓲ ꓡ ꓥꓳ ꓐꓯ ꓥ ꓟꓲ ꓟꓽ ꓓ ꓢꓰꓽ꓿ ꓫꓸ ꓠꓯꓹ ꓛꓲ ꓡ ꓥꓳ ꓐꓯ ꓥ ꓟꓲ ꓬꓲ ꓙꓲꓽ ꓟ ꓠꓽ ꓠꓲ ꓞꓳ ꓤ ꓪꓴꓸ ꓠꓶꓸ ꓓꓵꓽ ꓙꓽ ꓕꓲ ꓚꓱꓹ ꓗꓪ ꓟꓽ ꓡ ꓐꓰ ꓢꓷꓸ ꓔ ꓠ ꓗꓹ ꓡꓳ꓿ ꓮꓽ ꓠꓱ ꓗꓪ ꓟ ꓒ-ꓡꓲ-ꓢꓷ ꓐꓴ ꓙꓵꓽ ꓗ ꓒ ꓐꓴ ꓠꓬ ꓪꓴꓸ ꓡꓰ ꓓꓵꓽ ꓙꓽ ꓢꓲ ꓠꓲ ꓬꓲ ꓪꓽ ꓔꓯ ꓟꓸ ꓔ ꓟ ꓟꓳ-ꓫꓲ ꓙꓵꓽ ꓗ ꓠꓬ ꓠꓬ ꓗꓷ ꓛꓲ ꓐꓳ ꓠꓷꓼ ꓙꓳ꓾ ꓠꓲꓹ ꓟ ꓐꓳ ꓠꓷꓼ ꓙꓳ꓾ ꓪꓴꓸ ꓡꓰ ꓓꓱꓼ ꓚꓳꓹ ꓙꓳ꓾ ꓡꓯꓼ ꓙꓳ ꓓꓱꓼ ꓙꓳ꓾ ꓗꓹ ꓘꓶꓽ ꓙ ꓠꓽ ꓠꓷꓼ ꓙꓳ꓾ ꓪꓴꓸ ꓡꓰ ꓠꓷꓼ ꓗꓹ ꓠꓬ ꓚꓬ ꓚꓬ ꓐꓯ ꓪꓴꓸ ꓐꓯ ꓠꓬ ꓪꓴꓸ ꓡꓰ ꓠꓷꓼ ꓠꓽ ꓟ ꓐꓯ ꓠꓯ ꓠꓴ ꓪꓽ ꓠꓲꓹ ꓟ ꓠꓯꓸꓼ ꓗꓪ ꓥꓪ ꓐꓯ ꓘꓶ ꓠꓬ ꓠꓬ ꓘꓶꓽ ꓛꓲ ꓐꓳˍ ꓟ ꓡꓰ ꓐꓰ ꓟꓳꓼ ꓡꓳ ꓢ ꓗꓪ ꓪꓴꓸ ꓟ ꓔꓯ ꓕꓽ ꓛꓬ ꓡꓰ ꓝꓲ ꓐꓯˍ ꓟ ꓠꓲꓹ ꓟ ꓠꓯꓸꓼ ꓗꓪ ꓠꓷꓼ ꓐꓯˍ ꓟ ꓠꓬ ꓠꓲꓹ ꓟ ꓠꓯꓸꓼ ꓗꓪ ꓪꓴ-ꓢ ꓐꓯ ꓘꓶꓽ ꓡꓰ ꓓꓯꓹ ꓝꓲ ꓟꓽ ꓪꓴ-ꓢ ꓟꓽ ꓠꓵˍ ꓟ ꓕꓽ ꓬꓰ ꓟ ꓐꓯˍ ꓟ ꓬꓲ ꓟꓸ ꓟꓲꓽ ꓥ ꓪ꓿ ꓬꓲ ꓪꓽ ꓠꓽ ꓬꓲ ꓠꓬꓲ ꓒꓬꓱꓽ ꓓꓯ ꓔꓯ ꓬꓲ ꓠꓬ ꓟ ꓑꓶꓸ ꓓꓴ ꓗꓸ ꓠꓯꓸ ꓬꓰ-ꓢꓴ ꓡ ꓕꓯ ꓥ ꓟꓲ ꓬꓲ ꓪꓽ ꓘꓳ ꓣꓴ ꓟꓽ ꓪ ꓡꓰˍ ꓟ ꓕꓲ ꓗꓷ ꓡꓰ ꓥ꓿ ꓠꓬꓲꓸ ꓟꓲ ꓣꓳ ꓥ ꓟꓲ ꓕꓱ ꓡꓱ ꓟꓽ ꓗꓷ ꓡꓰ ꓠꓹ ꓟ ꓮꓽ ꓘꓶꓹ ꓗꓪ ꓛꓲ ꓢꓲ ꓠꓲ ꓪꓴ-ꓢ ꓙꓽ ꓜꓲꓼ ꓠꓲꓹ ꓔꓯ ꓣꓳ ꓥ ꓟꓲ ꓘꓳ ꓣꓴ ꓐ ꓡ ꓠꓹ ꓟ ꓡꓯꓼ ꓫꓵ ꓪꓽ ꓘꓴˍ ꓟ ꓗꓪ ꓐꓰ ꓢꓲˍ ꓡꓰ ꓐ ꓡ ꓥꓳ꓿ ꓖꓳ ꓡꓱ ꓠꓬꓲ ꓢꓯꓸ ꓬꓲꓼ ꓡ ꓟ ꓶꓻ ꓥꓳꓽ ꓕꓱ ꓟ ꓠꓬ ꓖꓳ ꓕꓯ ꓡꓰ ꓟꓳꓸ ꓔ ꓟ ꓑꓶꓸ ꓓꓴ ꓬꓲ ꓝꓲꓸ ꓠꓬꓲ ꓛꓲ ꓡ ꓕꓯ ꓗꓸ ꓮ ꓡꓲ ꓙꓳˍ ꓠꓬ ꓖꓳ ꓡꓱ ꓢꓯꓸ ꓬꓲꓼ ꓡꓳ ꓫꓬꓹ ꓐꓷ꓿ ꓟꓲ ꓕꓯꓽ ꓢꓲ ꓗꓪ ꓙ ꓟꓳ ꓔ ꓟ ꓟꓲ ꓬꓲ ꓖꓳ ꓡꓱ ꓒꓬꓱꓼ ꓡ ꓥꓳ ꓐꓰ ꓬꓲ ꓪꓴꓸ ꓕꓲ ꓘꓶꓽ ꓓꓽ ꓟ ꓠꓽ ꓠꓲ ꓕꓱ ꓗꓪ ꓥ ꓪ꓿